ꓮꓽ ꓚꓵ ꓢꓴ ꓧꓪ ꓧꓪ ꓠꓬꓲ ꓠꓬꓲ ꓫꓬꓹ ꓕꓳ ꓲ ꓠꓹ ꓟ ꓝꓲ ꓠꓬ ꓟ-ꓕꓲ ꓕꓳ ꓶ 26 ꓕꓱ 14 ꓝꓲ ꓗꓪ ꓐꓰ 25 ꓝꓲ ꓗꓪ ꓛꓲ ꓵ ꓥꓳ꓿ ꓖꓳ ꓕꓯ 12 ꓣꓳ ꓗꓪ ꓟ ꓘꓹ-ꓡꓲꓳ ꓬꓴ-ꓓ ꓠꓬ ꓔꓲ ꓒ ꓪꓴꓸ ꓓꓴ ꓣꓱꓽ ꓢꓴ ꓐꓴ ꓔꓬ ꓗꓪ ꓙꓰ ꓢꓲ ꓥꓪ ꓡꓰ ꓠꓴ ꓪꓽ ꓔꓯ ꓬꓰ-ꓢꓴ ꓡꓰ ꓙꓱ ꓖꓶˍ ꓠꓬ ꓠꓴ ꓪꓽ ꓥꓪ ꓔꓯ ꓒꓴ ꓮ ꓟꓬ ꓖꓶˍ ꓥꓳ ꓪ ꓐꓯˍ ꓡꓳ꓿ ꓖꓳ ꓡꓱ ꓠꓬ ꓬꓲ ꓪꓽ ꓡꓰ ꓬꓲ ꓔꓯ ꓒꓴ 30 ꓒꓬꓸ ꓞꓲ ꓖꓶˍ ꓡꓳ꓿ ꓖꓳ ꓗꓸ ꓠꓯ ꓬꓲ ꓠꓬ ꓬꓰ-ꓢꓴ ꓔꓯ ꓮ ꓡꓲ ꓐꓰ ꓬꓲ ꓪꓽ ꓡꓰ ꓒꓰꓹ ꓗꓪ ꓡꓰ ꓙꓱ ꓖꓶ ꓠꓹ ꓟ ꓬꓲ ꓑꓶ ꓧꓪ ꓡꓳ꓿ ꓙꓲ ꓧꓶ ꓟ ꓣꓱꓽ ꓑꓮꓲ ꓬꓲ ꓪꓴꓸ ꓕꓲ ꓠꓬ ꓗꓪ ꓛꓳꓽ ꓒꓰꓹ ꓪꓴ ꓠꓬ ꓬꓰ-ꓢꓴ ꓔꓯ ꓡ ꓢꓲ ꓦꓲ ꓖꓳ ꓑꓮꓲ ꓤ ꓠꓹ ꓟ ꓥꓪ ꓠꓴ ꓔꓯ ꓮ ꓡꓲ ꓗꓪ ꓙꓽ ꓖꓶ ꓝꓲ ꓠꓲꓹ ꓫꓵˍ ꓡ ꓐꓰ ꓠꓽ ꓠꓬꓲˍ ꓡꓳ꓿ ꓬꓲ ꓡꓰ ꓡꓳ ꓒꓱ ꓠꓯꓸꓼ ꓗꓪ ꓟ ꓡ ꓞꓳ ꓕꓲ ꓣꓳ ꓔꓯ ꓕꓱ ꓡꓱ ꓐꓰ ꓖꓶ ꓬꓲ ꓟꓸ ꓒ ꓡꓰ ꓥꓪ ꓦꓬꓼ ꓠꓬꓲ ꓛꓲ ꓡꓳ꓿ ꓥꓪ ꓐꓰ ꓥꓪ ꓛꓳꓽ ꓒꓰꓹ ꓪꓴ ꓠꓬ ꓠꓴ ꓦꓲ ꓗꓪ ꓦꓲ ꓖꓳ ꓑꓮꓲ ꓤ ꓥꓳ ꓐꓰ ꓖꓶ ꓐꓯˍ ꓡꓳ꓿ ꓛꓳꓽ ꓒꓰꓹ ꓪꓴ ꓠꓬ ꓬꓰ-ꓢꓴ ꓡꓰ ꓐꓰ ꓖꓶˍ ꓟ ꓡꓰ ꓐꓰ ꓬꓰ-ꓢꓴ ꓦꓲ ꓖꓳ ꓑꓮꓲ ꓤ ꓠꓹ ꓟ ꓙꓽ ꓖꓶˍ ꓡꓳ꓿ ꓟꓶꓽ ꓘꓶꓽ ꓛꓲ ꓡ ꓠꓬ ꓬꓰ-ꓢꓴ ꓠꓬ ꓬꓲ ꓛꓳꓽ ꓒꓰꓹ 12 ꓣꓳ ꓐꓰ ꓜ ꓜꓽ ꓠꓹ ꓟ ꓗꓳꓸ ꓔꓬ ꓡꓳ꓿ ꓬꓲ ꓪꓽ ꓜ ꓜꓽ ꓔꓬ ꓕꓯ ꓬꓰ-ꓢꓴ ꓡꓰ ꓥꓪ ꓡꓰ ꓠꓴ ꓪꓽ ꓔꓯ ꓔꓱꓹ ꓔꓱꓹꓼ ꓐꓰ ꓖꓶˍ ꓠꓬꓲ ꓠꓴ ꓪꓽ ꓗꓪ ꓟ ꓕꓲ ꓣꓳ ꓡꓰ ꓥꓪ ꓔꓯ ꓪꓴꓽ ꓜꓽ ꓗꓷˍ ꓥꓳ ꓐꓯˍ ꓡꓳ꓿ ꓬꓲ ꓪꓽ ꓠꓲꓹ ꓟ ꓮꓽ ꓘꓶꓸ ꓫꓸ ꓢꓲ ꓕꓲ ꓣꓳ ꓗꓸ ꓠꓯ ꓕꓲ ꓣꓳ ꓬꓲ ꓔꓯ ꓢꓲ ꓒꓽ ꓥꓪ ꓥ ꓡ ꓐꓰ ꓠꓽ ꓠꓬꓲˍ ꓡꓳ꓿ ꓖꓳ ꓡꓱ ꓠꓬ ꓬꓲ ꓒꓳꓹ ꓖꓶ ꓢꓲ ꓥꓪ ꓐꓰ ꓕꓲ ꓛꓳꓽ ꓑꓯꓹ ꓗꓪ ꓔꓲꓹ ꓤ ꓗꓷ ꓟ ꓖꓳ ꓕꓲ ꓣꓳ ꓡꓰ ꓥꓪ ꓔꓯ ꓪꓴꓽ ꓜꓽ ꓗꓷˍ ꓥꓳ꓿ ꓡ ꓞꓳ ꓮ ꓐꓲ ꓠꓽ ꓕꓳ ꓶ ꓗꓪ ꓬꓲ ꓔꓯ ꓟꓳꓸ ꓐꓳ ꓔ ꓟ ꓡꓰ ꓐꓰ ꓗꓷ ꓡꓰˍ ꓥꓳ꓿ ꓖꓳ ꓡꓱ ꓥ ꓟꓲ ꓡ ꓞꓳ ꓮ ꓐꓲ ꓔꓯ ꓪꓴꓽ ꓜꓽ ꓢꓴ ꓖꓳ ꓕꓲ ꓣꓳ ꓠꓽ ꓫꓸ ꓙꓵˍ ꓥꓳ꓿ ꓖꓳ ꓕꓲ ꓣꓳ ꓟ ꓦꓵꓻ ꓡ ꓗꓷ ꓐꓷ ꓠꓬ ꓬꓲ ꓐꓶ ꓮꓽ ꓘꓶꓸ ꓙꓵˍ ꓡꓳ ꓫꓵꓽ ꓥꓳ ꓐꓯˍ ꓡꓳ꓿ ꓬꓲ ꓔꓯ ꓪꓴꓽ ꓜꓽ ꓢꓴ ꓬꓴ-ꓓ ꓡꓰ ꓒꓳꓹ ꓖꓶ ꓢꓲ ꓟꓸ ꓒ ꓥꓪ ꓥ ꓡ ꓐꓯˍ ꓡꓳ꓿ ꓬꓲ ꓡꓰ ꓠꓴ ꓐꓰ ꓬꓲ ꓗꓷ ꓐꓰ ꓒꓳꓹ ꓖꓶˍ ꓡꓳ꓿ ꓮ ꓟꓶ ꓣꓳ ꓗꓹ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿